ꓠꓲꓹ ꓠꓹ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓬꓲꓸ ꓠꓬꓲ ꓟ ꓫꓵꓽ ꓫꓬ ꓕꓳ ꓶ ꓠꓹ ꓟ ꓢꓲ ꓠꓬ ꓟ-ꓕꓲ ꓕꓳ ꓶ 9 ꓕꓱ 18 ꓞꓲ ꓗꓴꓷꓼ ꓐꓰ 26 ꓞꓲ ꓗꓪ ꓛꓲ ꓵ ꓥꓳ꓿ ꓬꓰ-ꓢꓴ ꓡꓰ ꓬꓲ ꓪꓽ ꓔꓯ ꓗꓳ ꓡꓱ ꓐꓰ ꓔꓬ ꓕꓯ ꓤꓲ ꓦꓲ ꓙꓵꓽ ꓢꓴ ꓕꓲ ꓣꓳ ꓬꓲ ꓔꓯ ꓪꓴꓸ ꓓꓴ ꓕꓱꓼ ꓡ ꓢꓲ ꓮꓸ ꓢꓳꓸ ꓕꓲ ꓐ ꓗꓪ ꓥꓪ ꓮꓸ ꓟꓲꓽ ꓫꓵꓻꓳ꓿ ꓠꓴ ꓡ ꓢꓲ ꓬꓲ ꓔꓯ ꓡꓯꓼ ꓒꓯꓹ ꓙꓱ ꓖꓶ ꓡꓯ ꓬꓲ ꓠꓽ ꓢꓯꓹ ꓡ ꓥꓳ ꓐꓯˍ ꓡꓳ꓿ ꓖꓳ ꓡꓱ ꓠꓬꓲ ꓬꓰ-ꓢꓴ ꓐꓰ ꓬꓲ ꓛꓳꓽ ꓒꓯꓹ ꓐꓴ ꓠꓬ ꓤꓲ ꓦꓲ ꓤꓲ ꓒ ꓖꓳ ꓕꓲ ꓟ ꓔꓯ ꓛꓴꓻ ꓙꓰ ꓔꓬ ꓕꓯ 72 ꓘꓳꓼ ꓠꓹ ꓟ ꓤ ꓟꓶ ꓤ ꓕꓲ ꓣꓳ ꓠꓬ ꓬꓲ ꓠꓲꓹ ꓟ ꓗꓪ ꓥꓪ ꓠꓬ ꓬꓰ-ꓢꓴ ꓐꓴ ꓞꓶ ꓟꓴꓽ ꓗꓪ ꓡꓰ ꓫꓱꓹ ꓪꓽ ꓟꓲ ꓓꓻ ꓡꓰˍ ꓥꓳ ꓓꓳꓽ ꓙꓽ ꓢꓲ ꓬꓰ-ꓢꓴ ꓔꓯ ꓡ ꓢꓲ ꓠꓴ ꓬꓲ ꓐꓴ ꓞꓶ ꓟꓴꓽ ꓗꓪ ꓫꓱꓽˍ ꓡꓳ꓿ ꓬꓰ-ꓢꓴ ꓕꓲ ꓒꓳꓹ ꓢꓲ ꓬꓲ ꓔꓯ ꓟꓳꓻ ꓗꓷˍ ꓠꓬ ꓮꓸ ꓟꓬꓱ ꓠꓲꓹ ꓪꓴꓽ ꓪꓴꓽ ꓔꓬ ꓠꓴ ꓜꓲ ꓠꓲꓹ ꓡꓰ ꓠꓴ ꓔꓯ ꓓꓻ ꓡꓰ ꓢꓴꓽ ꓐꓯˍ ꓡꓳ꓿ ꓐꓯ ꓗꓷˍ ꓡꓳ꓿ ꓤ ꓟꓶ ꓤ ꓖꓳ ꓕꓲ ꓣꓳ ꓠꓬ ꓬꓲ ꓖꓳ ꓕꓲ ꓑ ꓗꓪ ꓓꓻ ꓡꓰꓳ꓿ ꓤꓲ ꓦꓲ ꓙꓵꓽ ꓢꓴ ꓦꓲ ꓗꓪ ꓬꓰ-ꓢꓴ ꓓꓴꓽ ꓙꓰ ꓕꓯ ꓜꓲ ꓡꓴꓽ ꓟꓴꓽ ꓢꓴˍ ꓐꓰ ꓞꓳ ꓜꓴ ꓢꓴ ꓔꓬ ꓟ ꓔꓯ ꓟꓳꓻˍ ꓡꓳ꓿ ꓬꓲ ꓡꓰ ꓠꓴ ꓪꓽ ꓓꓴꓽ ꓙꓰ ꓮꓸ ꓟꓲ ꓤ ꓠꓽ ꓟꓽ ꓫꓵ꓿ ꓬꓲ ꓡꓰ ꓬꓲ ꓟꓶ ꓔꓬ ꓡꓳ ꓐꓯˍ ꓡꓳ꓿ ꓖꓳ ꓕꓯ ꓬꓲ ꓪꓽ ꓠꓬ ꓬꓲ ꓔꓯ ꓪꓽ ꓫꓵˍ ꓡꓳ꓿ ꓖꓳ ꓡꓱ ꓥ ꓟꓲ ꓢꓴ ꓢꓴ ꓔꓯ ꓓꓴꓽ ꓙꓰ ꓢꓲ ꓗꓸ ꓠꓯ ꓬꓰ-ꓢꓴ ꓓꓴꓽ ꓡꓰ ꓢꓲ ꓮꓸ ꓟꓲ ꓤ ꓡꓯꓼ ꓒꓯꓹ ꓗꓪ ꓣꓱꓽ ꓣꓱꓽ ꓗꓷ ꓠꓬ ꓢꓯꓸ ꓬꓲꓼ ꓡ ꓡꓳ꓿ ꓖꓳ ꓡꓱ ꓢꓲ ꓓꓳꓽ ꓕꓱ ꓟ ꓠꓬ ꓖꓳ ꓕꓲ ꓟꓳꓼ ꓡꓰ ꓐꓰ ꓒꓬꓱꓽ ꓙꓰˍ ꓡꓳ꓿ ꓮ ꓟꓶ ꓵ ꓗꓷ ꓟ ꓠꓬ ꓪꓴ-ꓢ ꓶꓼ ꓓꓳ ꓫꓱꓹ ꓓꓳ ꓗꓪ ꓐꓰ ꓥ ꓡꓳ꓿